RVA ꓡꓲ-ꓢꓴ ꓢꓯꓼ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ AD 230 ꓘꓳꓼ ꓕꓯ ꓘꓴ ꓢꓳ ꓔꓯ ꓬꓲꓻ ꓙ ꓗꓷ ꓢꓴ ꓮ-ꓡꓯ-ꓢꓯꓸ-ꓓꓲ-ꓬ ꓡꓳ ꓒꓱ ꓗꓪ ꓐꓰ ꓮꓳ-ꓣꓲ-ꓙꓲ ꓚ ꓟꓲꓽ ꓥ ꓡꓳ꓿ ꓮ-ꓡꓯ-ꓢꓯꓸ-ꓓꓲ-ꓬ ꓡꓳ ꓒꓱ ꓗꓪ ꓐꓰ ꓮꓳ-ꓣꓲ-ꓙꓲ ꓠꓬ ꓙꓲ-ꓢꓴ ꓢꓲ ꓤ ꓐꓴ ꓔꓯ ꓙꓵꓻ ꓠꓲꓹ ꓚꓱꓹ ꓗꓪ ꓟꓬꓹ ꓛꓲ ꓬꓲꓻ ꓙ ꓗꓷ ꓢꓴ ꓕꓲ ꓣꓳ ꓥ ꓡꓳ꓿ AD 200 ꓘꓳꓼ ꓕꓯ ꓮ-ꓡꓯ-ꓢꓯꓸ-ꓓꓲ-ꓬ ꓡꓳ ꓒꓱ ꓗꓪ ꓘꓴ ꓢꓳ ꓗꓪ ꓐꓰ ꓟꓸ ꓒ ꓢꓳ ꓦꓲ ꓕꓲ ꓦꓲ ꓙꓳˍ ꓟ ꓥ ꓡꓳ꓿ ꓕꓱ ꓢꓳ ꓦꓲ ꓠꓬ ꓙꓲ-ꓢꓴ ꓢꓲ ꓤ ꓐꓴ ꓪꓴ-ꓢ ꓟꓲꓽ ꓟꓯꓻ ꓠꓹ ꓟ ꓐꓱ ꓬꓲ ꓪꓴꓸ ꓓꓽ ꓪꓴꓸ ꓒꓴ ꓗꓷ ꓟ ꓟꓸ ꓟꓲ ꓢꓳ ꓦꓲ ꓕꓲ ꓦꓲ ꓟꓲ ꓥ ꓡꓳ꓿ ꓕꓱ ꓢꓳ ꓦꓲ ꓗꓪ ꓐꓰ ꓪꓴ-ꓢ ꓢꓲꓽ ꓫꓬ ꓕꓳ ꓶ ꓘꓴ ꓢꓳ ꓚ ꓟꓲꓽ ꓝꓮꓲ ꓖꓶ ꓕꓳ ꓶ ꓐꓰ ꓟꓲ ꓠꓲ ꓡ ꓞꓳ ꓞꓳ ꓙꓳ ꓚꓱꓹ ꓮꓽ ꓟꓬꓹ ꓫꓵ ꓔꓯ ꓥ ꓟꓲ ꓟꓸ ꓖꓶˍ ꓟ ꓥ ꓡꓳ꓿ ꓮꓳ-ꓣꓲ-ꓙꓲ ꓠꓬ ꓕꓱ ꓢꓳ ꓦꓲ ꓗꓪ AD 203 ꓘꓳꓼ ꓗꓪ ꓐꓰ AD 23 ꓘꓳꓼ ꓗꓪ ꓛꓲ ꓟꓸ ꓒ ꓓꓽ ꓙꓵꓽ ꓪ ꓗꓪ ꓐꓰ ꓢꓳ ꓦꓲ ꓔꓯ ꓧꓳꓽ ꓪꓴꓸ ꓟꓶ ꓗꓷ ꓢꓴ ꓕꓲ ꓣꓳ ꓥ ꓡꓳ꓿ ꓬꓲ ꓠꓬ ꓟꓲ ꓠꓯ ꓢꓷꓸ ꓠꓲꓹ ꓕꓲ ꓒꓳꓹ ꓗꓪ ꓟꓬꓹ ꓛꓲ ꓓꓻ ꓢꓴ ꓕꓲ ꓣꓳ ꓥ ꓡꓳ꓿ ꓬꓲ ꓞꓲꓼ 17 ꓘꓳꓼ ꓙꓳˍ ꓕꓯ ꓕꓳ ꓶ ꓟꓸ ꓖꓶ ꓢꓴ ꓕꓲ ꓣꓳ ꓥ ꓡꓳ꓿ ꓬꓲ ꓠꓬ ꓕꓳ ꓶ ꓟꓬꓹ ꓐꓳ ꓢꓴ ꓕꓲ ꓣꓳ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓕꓯ ꓬꓲ ꓡꓰ ꓐꓳ ꓔ ꓟ ꓕꓳ ꓶ ꓮꓽ ꓟꓬꓹ ꓡꓳꓸ ꓟꓽ ꓟꓳ꓿ ꓮꓳ-ꓣꓲ-ꓙꓲ ꓡꓰ ꓐꓳ ꓔ ꓟ On Prayer ꓕꓳ ꓶ ꓑꓶ ꓗꓪ ꓐꓰ Our Father ꓐꓯˍ ꓟ ꓢꓲ ꓒꓽ ꓡꓲ ꓟꓸ ꓔ ꓟ ꓪꓽ ꓘꓴ ꓓꓴ ꓔꓯ ꓬꓲ ꓟꓸ ꓟꓲ ꓒꓶꓻ ꓗꓷ ꓟ ꓕꓳ ꓶ ꓑꓶ ꓠꓬ ꓟꓲ ꓓꓳꓽ ꓮꓽ ꓟꓬꓹ ꓛꓲ ꓙꓳˍ ꓟ ꓥ ꓡꓳ꓿ ꓮꓳ-ꓣꓲ-ꓙꓲ ꓠꓬ ꓬꓲ ꓪꓽ ꓡꓳ ꓒꓱ ꓗꓪ ꓘꓴ ꓞꓳ ꓔꓯ ꓧꓳꓽ ꓪꓴꓸ ꓟꓴ ꓔꓬ ꓟ ꓔꓲ ꓒ ꓓꓽ ꓔꓯ ꓟꓽ ꓢꓷꓸ ꓢꓷ ꓬꓲ ꓚꓲꓸ ꓛꓬ ꓔꓲ ꓒ ꓓꓽ ꓙꓵꓽ ꓪ ꓘꓳ ꓣꓴ ꓗꓷ ꓟ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓜꓱꓸ ꓖꓶˍ ꓟ ꓠꓬ ꓢꓳ ꓦꓲ ꓗꓪ ꓐꓰ ꓗ ꓓꓳ ꓗꓷ ꓟ ꓟꓲ ꓥ ꓡꓳ꓿ ꓗꓸ ꓠꓯꓸ ꓬꓲ ꓠꓬ ꓢꓲ-ꓢ-ꓣꓲ-ꓬ ꓗꓪ ꓙꓰ ꓢꓲ ꓠꓬꓲ ꓢꓲꓽ ꓫꓬ ꓕꓳ ꓶ ꓢꓳ ꓦꓲ ꓕꓲ ꓦꓲ ꓒꓴ ꓗꓷ ꓟ ꓥ ꓡꓳ꓿ ꓕꓱ ꓢꓲꓽ ꓫꓬ ꓕꓳ ꓶ ꓢꓳ ꓦꓲ ꓠꓬ ꓟꓲ ꓮꓽ ꓟꓬꓹ ꓛꓲ ꓙꓲˍ ꓟ ꓢꓳ ꓦꓲ ꓕꓲ ꓦꓲ ꓒꓬꓱꓼ ꓡ ꓟ ꓥ ꓡꓳ꓿ ꓗꓴꓷꓼ ꓗꓪ ꓙꓵꓽ ꓢꓴ ꓪꓸ ꓔꓲ ꓠꓬ ꓮꓳ-ꓣꓲ-ꓙꓲ ꓔꓯ ꓐꓱ ꓓꓴ ꓕꓳ ꓦꓲ ꓗꓪ ꓗꓷ ꓗꓷ ꓢꓲ ꓠꓬꓲ ꓬꓲ ꓔꓯ ꓮꓽ ꓘꓶꓸ ꓛꓲ ꓔꓬ ꓫꓸ ꓠꓸ ꓛꓲ ꓬꓰ ꓗꓷ ꓟ ꓟꓲ ꓥ ꓡꓳ꓿ ꓝꓮꓲ ꓬꓲ ꓔꓯ ꓝꓴꓲ ꓖꓶ ꓢꓲ ꓠꓬꓲ ꓮꓽ ꓟꓬꓹ ꓛꓲ ꓫꓸ ꓓꓴ ꓟꓶꓽ ꓓꓴ ꓬꓰˍ ꓥ ꓟꓲ ꓬꓲ ꓙꓵꓻ ꓠꓲꓹ ꓔꓯ ꓟꓽ ꓒꓳꓹ ꓬꓰ꓿ ꓮꓳ-ꓣꓲ-ꓙꓲ ꓐꓱ ꓓꓴꓽ ꓗꓪ ꓔꓬ ꓟ ꓙꓵꓹ ꓕꓯ ꓬꓲ ꓞꓲꓼ 67 ꓘꓳꓼ ꓙꓳ ꓡꓰˍ ꓟ ꓥ ꓡꓳ꓿ ꓬꓲ ꓟꓽ ꓫꓵꓻˍ ꓟ ꓧꓶꓸ ꓕꓯ 2 ꓘꓳꓼ ꓕꓯ ꓐꓱ ꓓꓴꓽ ꓕꓳ ꓦꓲ ꓗꓪ ꓐꓰ ꓡꓲ ꓖꓶ ꓗꓷꓳ꓿ ꓖꓳ ꓡꓱ ꓥ ꓟꓲ ꓐꓱ ꓓꓴꓽ ꓕꓳ ꓦꓲ ꓗꓪ ꓔꓬ ꓟ ꓙꓵꓹ ꓕꓯ ꓝꓴꓲ ꓮꓽ ꓟꓬꓹ ꓛꓲ ꓖꓶˍ ꓟ ꓪꓴꓸ ꓠꓬꓲ ꓠꓻ ꓫꓵꓽ ꓑꓶꓸ ꓓꓴ ꓫꓵꓽ ꓓꓰꓽˍ ꓟ ꓥ ꓡꓳ꓿ ꓐꓱ ꓓꓴꓽ ꓗꓪ ꓐꓰ ꓓꓳ ꓡ ꓗꓷ ꓗꓸ ꓠꓯ ꓮꓳ-ꓣꓲ-ꓙꓲ-ꓠꓬ ꓠꓬꓲ ꓘꓳꓼ ꓕꓯ ꓟꓲ ꓠꓯ ꓗꓪ ꓐꓰ ꓧꓪꓽ ꓖꓳ ꓓꓱ ꓡꓳꓹ ꓬꓳ꓿ ꓮ-ꓡꓯ-ꓢꓯꓸ-ꓓꓲ-ꓬ ꓡꓳ ꓒꓱ ꓠꓬ ꓮ ꓟꓶ ꓟ ꓙꓵꓹ ꓕꓯ ꓲ-ꓙꓲ ꓗꓴꓷꓼ ꓗꓪ ꓙꓳˍ ꓟ ꓡꓳ ꓒꓱ ꓓꓽ ꓕꓲ ꓡꓳ ꓒꓱˍ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓳ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿